ꓥꓪ ꓔꓯ ꓙꓲ-ꓢꓴ ꓮ ꓡꓲ ꓕꓲ ꓣꓳ ꓥ ꓟꓲ ꓠꓯꓸ ꓞꓲꓹ ꓟ ꓗꓪ ꓟꓽ ꓔꓬ ꓠꓹ ꓟ ꓥꓪ ꓠꓬ ꓠꓬꓲ ꓟꓳꓻ ꓓꓴ ꓥ ꓢꓲ ꓟꓲ ꓠꓯ ꓗꓪ ꓡ ꓡꓳ꓿ ꓬꓳ-ꓦ ꯊꓳꓽ ꓶ 12 ꓕꓱ 46 ꓞꓲ ꓗꓪ ꓕꓱ ꓡꓱ ꓐꓯ ꓔ ꓡꓳ꓿ ꓢꓲ ꓒꓽ ꓬꓰ-ꓢꓴ ꓠꓯꓸꓼ ꓗꓪ ꓔꓬ ꓕꓯ ꓠꓽ ꓣꓳ ꓠꓯꓸ ꓞꓲꓹ ꓟ ꓗꓪ ꓟꓽ ꓗꓷ ꓡꓰ꓿ ꓮ ꓡꓲꓳ ꓐꓯ ꓠꓬ ꓢꓲ ꓒꓽ ꓬꓰ-ꓢꓴ ꓠꓬ ꓠꓬꓲ ꓟꓳꓻ ꓓꓴ ꓥ ꓡꓳ꓿ ꓬꓳ-ꓦ ꓕꓳ ꓶ 8 ꓕꓱ 12 ꓝꓲꓸ ꓗꓪ ꓮ ꓡꓲ ꓐꓯ ꓔ ꓥ ꓐꓯ ꓠꓬ ꓥꓪ ꓠꓽ ꓟꓲ ꓠꓯ ꓠꓬꓲ ꓟꓳꓻ ꓓꓴ ꓥ ꓡꓳ꓿ ꓥꓪ ꓔꓯ ꓛꓳ ꓢꓴ ꓠꓬ ꓠꓯꓸ ꓞꓲꓹ ꓟ ꓗꓪ ꓟꓽ ꓫꓱꓽ ꓢꓲ ꓢꓯꓼ ꓟꓬ ꓠꓬꓲ ꓟꓳꓻ ꓓꓴ ꓙꓳˍ ꓥꓳ ꓐꓰ ꓕꓱ ꓡꓱ ꓐꓯ ꓔ ꓡꓳ꓿ ꓖꓳ ꓟ ꓪꓴꓸ ꓠꓬꓲ ꓠꓲ ꓢꓲ ꓒꓽ ꓬꓰ-ꓢꓴ ꓠꓬ ꓟꓲ ꓠꓯ ꓠꓬꓲ ꓟꓳꓻ ꓓꓴ ꓥ ꓡꓳ꓿ ꓬꓲ ꓠꓯꓸꓼ ꓗꓪ ꓡ ꓢꓴ ꓠꓬ ꓠꓯꓸ ꓞꓲꓹ ꓟ ꓗꓪ ꓟꓽ ꓗꓷ ꓡꓰ꓿ ꓢꓲ ꓒꓽ ꓬꓰ-ꓢꓴ ꓠꓯꓸꓼ ꓗꓪ ꓟꓽ ꓥ ꓠꓬ ꓣꓳꓽ ꓠꓬ ꓠꓯꓸ ꓞꓲꓹ ꓟ ꓗꓪ ꓔꓬ ꓢꓴ ꓗꓷ ꓡꓰ ꓡ ꓓꓴ ꓥꓳ꓿ ꓠꓯꓸ ꓞꓲꓹ ꓐꓯˍ ꓟ ꓠꓬ ꓮꓸ ꓫꓵ ꓔꓯ ꓐꓯˍ ꓥ ꓐꓯˍ ꓠꓬ ꓟꓽ ꓙꓲˍ ꓟ ꓥ ꓔ ꓑꓳꓸ ꓔꓯ ꓐꓯ ꓠꓲꓹ ꓫꓵˍ ꓟ ꓥ ꓡꓳ꓿ ꓟꓲ ꓠꓯ ꓗꓪ ꓟꓽ ꓙꓲˍ ꓟ ꓟꓬꓱꓽ ꓬꓰ ꓢꓴ ꓠꓬ ꓠꓯꓸ ꓞꓲꓹ ꓟ ꓠꓯꓸꓼ ꓗꓪ ꓬꓰˍ ꓡꓳ꓿ ꓖꓳ ꓟ ꓡꓰ ꓐꓰ ꓕꓲ ꓡꓰ ꓙꓲˍ ꓟ ꓟꓲꓽ ꓬꓰ ꓢꓴ ꓠꓬ ꓠꓯꓸ ꓞꓲꓹ ꓟ ꓗꓪ ꓟꓽ ꓬꓰ ꓡꓯꓼ ꓔꓬ ꓟ ꓠꓬꓲ ꓟꓳꓻ ꓓꓴ ꓠꓯꓸꓼ ꓗꓪ ꓬꓰ ꓔꓬ ꓡꓳ꓿ ꓮ ꓡꓲꓳ ꓐꓯ ꓠꓬ ꓙꓲˍ ꓟ ꓟꓲꓽ ꓬꓰ ꓢꓴ ꓠꓬ ꓙꓳꓺ ꓟꓽ ꓛꓲ ꓫꓸ ꓔꓳ ꓟꓽ ꓛꓲ ꓡꓯꓼ ꓡꓯꓼ ꓗꓪ ꓕꓱ ꓡꓱ ꓬꓰ ꓐ ꓡ ꓡꓳ꓿ ꓖꓳ ꓡꓱ ꓥ ꓟꓲ ꓟꓽ ꓙꓲˍ ꓟ ꓬꓰ ꓢꓴ ꓠꓬ ꓡꓯꓼ ꓔꓬ ꓟ ꓔꓯ ꓟꓽ ꓠꓲꓹ ꓫꓵ꓿ ꓠꓯꓸ ꓞꓲꓹ ꓟ ꓗꓪ ꓓꓰꓽ ꓢꓲ ꓬꓰ ꓠꓲꓹ ꓫꓵ ꓥ꓿ ꓢꓳ ꓡꓰ ꓟꓳꓻ ꓠꓹ ꓟ ꓐꓲ ꓶ ꓙꓳ ꓢꓴ ꓟꓲꓽ ꓙꓬ ꓗꓪ ꓫꓸ ꓔꓳ ꓠꓬꓲ ꓔ ꓟ ꓟꓲꓽ ꓬꓰ ꓠꓬꓲ ꓔ ꓟ ꓪꓴꓸ ꓠꓬꓲ ꓠꓲ ꓟꓽ ꓙꓲˍ ꓟ ꓔꓯ ꓬꓰ ꓢꓴ ꓠꓬ ꓠꓯꓸ ꓞꓲꓹ ꓟ ꓔꓯ ꓠꓲꓹ ꓫꓵˍ ꓡꓳ꓿ ꓖꓳ ꓡꓱ ꓠꓬꓲ ꓠꓬꓲꓸ ꓠꓬꓲ ꓢꓲ ꓒꓽ ꓬꓰ-ꓢꓴ ꓡꓰ ꓐꓯˍ ꓟ ꓠꓬ ꓠꓬꓲ ꓟꓳꓻ ꓓꓴ ꓠꓯꓸꓼ ꓗꓪ ꓡ ꓢꓴ ꓠꓬ ꓢꓯꓼ ꓟꓬ ꓟꓶ ꓥꓳ ꓐꓰ ꓕꓱ ꓡꓱ ꓐꓯˍ ꓡꓳ꓿ ꓢꓲ ꓒꓽ ꓬꓰ-ꓢꓴ ꓟꓲ ꓠꓯ ꓠꓬꓲ ꓟꓳꓻ ꓓꓴ ꓠꓯꓸꓼ ꓗꓪ ꓡ ꓓꓴ ꓬꓰ ꓡꓯ꓿ ꓖꓳ ꓡꓱ ꓬꓰ ꓠꓬ ꓣꓳꓽ ꓠꓬ ꓙꓲˍ ꓟ ꓙꓲ-ꓢꓴ ꓢꓲ ꓤ ꓐꓴ ꓒꓬꓱꓼ ꓡ ꓢꓲ ꓠꓲ ꓢꓳ ꓔꓯ ꓡꓯꓼ ꓖꓶ ꓐ ꓡ ꓟ ꓖꓳ ꓟ ꓡꓰ ꓟꓽ ꓞꓲ ꓢꓯꓼ ꓟꓬ ꓑꓯꓹ ꓟꓶˍ ꓟ ꓢꓲ ꓤ ꓐꓴ ꓒꓬꓱꓼ ꓡ ꓓꓴ ꓥꓳ꓿